ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓻ ꓡꓲ ꓠꓬꓲ ꓗꓪ ꓣꓳ ꓐꓴ ꓑꓸ ꓙꓽ ꓪˍ ꓟ ꓠꓬ ꓢꓲꓽ ꓫꓬ ꓕꓳ ꓶ ꓔꓱꓹ ꓕ ꓟ ꓦ ꓢꓰꓼ ꓟꓶˍ ꓟ ꓢꓲꓽ ꓫꓬ ꓕꓳ ꓶ ꓞꓲ ꓙꓵꓻ ꓠꓲꓹ ꓚꓱꓹ ꓒꓶꓻˍ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓕꓲ ꓗꓪ ꓠꓬ ꓠꓬꓲ ꓠꓬꓲ ꓟ ꓢꓲꓽ ꓫꓬ ꓕꓳ ꓶ ꓞꓲ ꓔꓲ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪ ꓧꓪ꓿ ꓠꓬꓲ ꓠꓬꓲ ꓗꓪ ꓣꓳ ꓢꓯꓼ ꓪꓽ ꓣꓳ ꓠꓹ ꓟ ꓢꓲꓽ ꓫꓬ ꓕꓳ ꓶ ꓞꓲ ꓠꓬ ꓬꓳ-ꓦ ꓕꓳ ꓶ 3 ꓕꓱ 31 ꓞꓲ ꓗꓪ ꓐꓰ 36 ꓞꓲ ꓗꓪ ꓛꓲ ꓥ ꓡꓳ꓿ ꓟꓳꓻ ꓗꓪ ꓗꓪ ꓐꓰ ꓡ ꓢꓴ ꓠꓽ ꓮꓽ ꓙꓵ ꓕꓯꓽ ꓢꓲ ꓗꓪ ꓟ ꓥꓳ꓿ ꓖꓳ ꓡꓱ ꓢꓲ ꓬꓲ ꓟꓳꓻ ꓠꓬꓲˍ ꓟ ꓐꓰ ꓑꓸ ꓙꓽ ꓠꓬꓲˍ ꓟ ꓔꓯ ꓬꓲ ꓢꓷꓸ ꓙ ꓟꓳ ꓙˍ ꓟꓲ ꓬꓲ ꓪꓽ ꓟꓽ ꓘꓳ ꓣꓳ꓿ ꓬꓲ ꓢꓷꓸ ꓙ ꓟꓳ ꓙˍ ꓟ ꓔꓯ ꓘꓳ ꓣꓳ ꓢꓴ ꓠꓬ ꓪꓴ-ꓢ ꓠꓽ ꓔꓱꓹ ꓚꓵˍ ꓟ ꓥ ꓟ ꓬꓲ ꓗ ꓚꓵ ꓔꓳꓹ ꓠꓷꓼˍ ꓟ ꓥ ꓡꓳ꓿ ꓪꓴ-ꓢ ꓡꓰ ꓝꓲ ꓩꓴ ꓔ ꓢꓴ ꓖꓳ ꓕꓲ ꓣꓳ ꓔꓯ ꓠꓬ ꓙꓳ ꓖꓴ ꓟꓽ ꓓ ꓓ ꓢꓲꓽ ꓫꓬ ꓟ ꓦ ꓖꓶ ꓔ ꓠꓬꓲ ꓬꓲ ꓠꓽ ꓪꓴ-ꓢ ꓐꓯ ꓘꓶ ꓫ ꓕꓱˍ ꓡꓳ꓿ ꓠꓬꓲ ꓠꓬꓲ ꓟ ꓢꓲꓽ ꓫꓬ ꓕꓳ ꓶ ꓠꓬ ꓢꓲ ꓒꓽ ꓔꓯ ꓞꓳ ꓢꓴ ꓕꓲ ꓣꓳ ꓬꓲ ꓙꓵꓻ ꓠꓲꓹ ꓐꓰ ꓬꓲ ꓬꓲ ꓠꓯꓹ ꓟ ꓟꓬꓱꓽ ꓔꓯ ꓖꓳ ꓟ ꓖꓶ ꓔ ꓡꓳ꓿ ꓢꓲ ꓒꓽ ꓬꓰ-ꓢꓴ ꓠꓬ ꓐꓹ ꓐ ꓪꓴ-ꓢ ꓡꓰ ꓕꓵꓼ ꓪ ꓖꓶ ꓔ ꓟ ꓡꓰ ꓐꓰ ꓫ ꓕꓱ ꓢꓲ ꓪꓴ-ꓢ ꓕꓵꓼ ꓪ ꓡꓰ ꓐꓰ ꓟꓬꓱꓽ ꓬꓰ ꓗꓷ ꓟ ꓑꓶꓸ ꓓꓴ ꓢꓲꓽ ꓫꓬ ꓕꓳ ꓶ ꓞꓲ ꓕꓱ ꓟ ꓠꓬ ꓢꓲ ꓒꓽ ꓬꓰ-ꓢꓴ ꓬꓲ ꓡꓰ ꓟꓸ ꓖꓶ ꓗꓷ ꓟ ꓬꓲ ꓡꓰ ꓬꓰ ꓗꓷ ꓟ ꓟꓬꓱꓽ ꓬꓴꓸ ꓚꓬꓴ ꓟ ꓙꓳ ꓔꓯ ꓖꓳ ꓟ ꓖꓶ ꓔ ꓟ ꓥ ꓡꓳ꓿ ꓬꓲ ꓠꓬ ꓬꓲ ꓐꓹ ꓐ ꓜꓲꓽ ꓓꓰꓺˍ ꓟ ꓔꓯ ꓟꓲ ꓠꓯ ꓞꓳ ꓤ ꓐꓴ ꓔꓯ ꓫꓬꓻ ꓫꓬ ꓡꓰ ꓟꓸ ꓖꓶ ꓠꓹ ꓟ ꓐꓰ ꓣꓳ ꓐꓴ ꓝꓴꓲ ꓜꓴ ꓐ ꓬꓰˍ ꓟ ꓗꓪ ꓐꓰ ꓚꓬꓴ ꓟꓶ ꓠꓹ ꓟ ꓐꓱ ꓶ ꓟꓲ ꓠꓯ ꓕꓱ ꓟ ꓗꓪ ꓝꓲ ꓩꓴˍ ꓟ ꓟꓶ ꓖꓳ꓿ ꓪꓴ-ꓢ ꓔꓯ ꓙꓵꓻˍ ꓟ ꓠꓬ ꓙꓵꓻ ꓠꓲꓹ ꓐꓱ ꓶˍ ꓡꓰ ꓟꓽ ꓥ꓿ ꓖꓳ ꓡꓱ ꓥ ꓟꓲ ꓙꓵꓻ ꓠꓲꓹ ꓕꓱ ꓟ ꓠꓬ ꓢꓲ ꓒꓽ ꓡꓰ ꓟꓸ ꓖꓶ ꓡ ꓟ ꓔꓯ ꓟꓳꓸ ꓖꓶ ꓢꓲ ꓬꓲ ꓐꓯ ꓘꓶ ꓮꓽ ꓙꓵ ꓔꓯ ꓡꓯꓼ ꓕꓲ ꓬꓰ ꓠꓹ ꓟ ꓙꓱꓽ ꓔꓯ ꓐꓯ ꓟꓸ ꓖꓶ ꓔꓬ ꓟ ꓥ ꓡꓳ꓿ ꓙꓵꓻ ꓢꓴ ꓠꓬ ꓕꓲ ꓞꓲꓼ ꓕꓲ ꓑ ꓢꓯꓼ ꓟꓬ ꓣꓱꓽ ꓛꓰ ꓡꓯꓼ ꓫꓴ ꓔꓯ ꓟꓶ ꓠꓹ ꓟ ꓥ ꓢꓲ ꓖꓳ ꓟ ꓑꓶꓸ ꓓꓴ ꓜꓳ ꓛꓴ ꓓꓴ ꓟꓽ ꓜꓳ ꓐꓰ ꓣꓳ ꓐꓴ ꓔꓯ ꓚ ꓟꓳ ꓘꓶꓽ ꓖꓶ ꓔꓬ ꓟ ꓥ ꓡꓳ꓿ ꓟꓽ ꓟꓳꓻˍ ꓟꓲ ꓠꓲꓹ ꓙꓳˍ ꓟ ꓔꓯ ꓣꓳ ꓢꓷꓸˍ ꓟ ꓡꓰ ꓐꓰ ꓪꓴ-ꓢ ꓠꓬ ꓦ ꓥ ꓠꓬꓲ ꓟꓽ ꓟꓳꓻˍ ꓟꓲ ꓣꓳ ꓐꓲ ꓔꓬ ꓡꓳ꓿ ꓣꓳ ꓤꓲ ꓗꓪ ꓢꓲ ꓒꓽ ꓪꓽ ꓠꓬꓲˍ ꓟ ꓟꓲ ꓔꓯ ꓡꓳꓸ ꓟꓳꓻ ꓓꓴ ꓠꓽ ꓙꓵꓻ ꓠꓲꓹ ꓥ ꓡꓳ꓿ ꓪꓴ-ꓢ ꓠꓬ ꓐ ꓡ ꓟ ꓣꓳ ꓠꓲꓹ ꓟ ꓦ ꓡꓱ ꓐꓪ ꓠꓬ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ꓟꓲ ꓦꓲ ꓠꓬ ꓬꓲ ꓒꓬꓱꓽ ꓟꓽ ꓟꓳꓻˍ ꓟꓲ ꓟꓲ ꓦꓲ ꓙꓳˍ ꓟ ꓔꓯ ꓣꓳ ꓢꓷꓸˍ ꓟ ꓡꓰ ꓐꓰ ꓪꓴ-ꓢ ꓠꓬ ꓦ ꓥ ꓠꓬꓲ ꓟꓽ ꓟꓳꓻˍ ꓟꓲ ꓣꓳ ꓐꓲ ꓔꓬ ꓡꓳ꓿ ꓣꓳ ꓤꓲ ꓗꓪ ꓢꓲ ꓒꓽ ꓪꓽ ꓠꓬꓲˍ ꓟ ꓟꓲ ꓔꓯ ꓡꓳꓸ ꓟꓳꓻ ꓓꓴ ꓠꓽ ꓙꓵꓻ ꓠꓲꓹ ꓥ ꓡꓳ꓿ ꓪꓴ-ꓢ ꓠꓬ ꓐ ꓡ ꓟ ꓣꓳ ꓠꓲꓹ ꓟ ꓦ ꓡꓱ ꓐꓪ ꓠꓬ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓗꓷ ꓥ ꓢꓲ ꓟꓽ ꓟꓳꓻ ꓢꓰꓽ ꓟ ꓬꓲ ꓗ ꓚꓵ ꓥ ꓝꓮꓲ ꓚ ꓢꓲ ꓥ ꓟꓲ ꓢꓲ-ꓢꓲ-ꓡꓲ-ꓬ ꓮ ꓕꓳ ꓡꓰ ꓐꓯ ꓟꓸ ꓖꓶ ꓩꓴ ꓡ ꓟ ꓦ ꓢꓯꓼ ꓟꓶˍ ꓟ ꓢꓲ ꓫꓸ ꓕꓳ ꓶ ꓞꓲ ꓔꓯ ꓠ ꓠꓹ ꓓꓴ ꓬꓲ ꓡꓯ꓿ ꓮꓽ ꓙꓵ ꓢꓴ ꓧꓪ ꓧꓪ ꓠꓬꓲꓸ ꓠꓬꓲ ꓫꓬꓹ ꓕꓳ ꓶ ꓢꓳ ꓠꓹ ꓟ ꓙꓲ ꓗꓪ ꓣꓳ ꓦ ꓢꓰꓽ ꓪ ꓟ ꓫꓬꓹ ꓕꓳ ꓶ ꓝꓲ ꓔꓯ ꓐꓰ ꓟꓽ ꓖꓶ ꓡ ꓥꓳ꓿ ꓬꓲ-ꓢ-ꓬ ꓕꓳ ꓶ 43 ꓕꓱ 1 ꓞꓲ ꓗꓪ ꓬ-ꓗꓴ ꓠꓴ ꓪꓽ ꓔꓯ ꓚꓰꓼ ꓢꓴ ꓬꓲ-ꓢꓷ-ꓡꓰꓳ꓾ ꓠꓴ ꓪꓽ ꓔꓯ ꓜꓰꓻ ꓢꓴ ꓪꓴ-ꓢ ꓡꓰ ꓕꓱ ꓡꓱ ꓐꓯˍ ꓡꓳ꓿ ꓕꓽ ꓙꓳ ꓮ ꓡꓲꓳ ꓐꓯ ꓠꓬ ꓥꓪ ꓠꓴ ꓪꓽ ꓔꓯ ꓫꓴ ꓣꓴ ꓗꓷꓳ꓿ ꓥꓪ ꓠꓬ ꓠꓴ ꓪꓽ ꓟꓬꓱꓺ ꓡꓰ ꓠꓴ ꓪꓽ ꓔꓯ ꓘꓴꓽ ꓗꓷꓳ꓿ ꓠꓴ ꓪꓽ ꓠꓬ ꓥꓪ ꓔꓲ ꓟ ꓥ ꓡꓳ꓿ ꓬꓳ-ꓦ ꓕꓳ ꓶ 1 ꓕꓱ 14 ꓞꓲ ꓗꓪ ꓐꓯ ꓘꓶꓽ ꓠꓬ ꓧꓪꓽ ꓖꓳ ꓓꓱ ꓒꓬꓱꓼ ꓡ ꓢꓲ ꓪꓴꓸ ꓕꓯ ꓥꓪ ꓠꓴˍ ꓐꓰ ꓕꓲ ꓪꓺꓼ ꓔꓬ ꓡꓳ꓿ ꓬꓲ ꓟꓲ ꓓꓳꓽ ꓠꓬ ꓥꓪ ꓠꓴꓽ ꓟꓳꓻ ꓠꓬꓲꓳ꓿ ꓟꓲ ꓓꓳꓽ ꓕꓱ ꓟ ꓠꓬ ꓐꓹ ꓐ ꓪꓴ-ꓢ ꓬꓲ ꓤ ꓔꓲ ꓟꓲ ꓓꓳꓽ ꓡꓰ ꓐꓰ ꓗ ꓢꓲ ꓣꓱꓽ ꓛꓰ ꓐꓰ ꓕꓱ ꓟ ꓐꓲ ꓞꓹ ꓡꓳ꓿ ꓟꓴꓽ ꓖꓪ ꓕꓳ ꓶ 28 ꓕꓱ 7 ꓝꓲ ꓗꓪ ꓪꓴ-ꓢ ꓠꓬ ꓥꓪ ꓪꓽ ꓠꓬꓲˍ ꓟ ꓐꓰ ꓥꓪ ꓛꓰꓽ ꓠꓲꓹ ꓥ ꓡꓳ꓿ ꓥꓪ ꓠꓲꓹ ꓟ ꓠꓬ ꓬꓲ ꓔꓯ ꓦ ꓠꓱ ꓐꓳ ꓔꓬ ꓡꓳ꓿ ꓖꓳ ꓡꓲ ꓢꓲ ꓥꓪ ꓠꓬ ꓬꓲꓻ ꓙˍ ꓟ ꓟꓶ ꓡꓰꓳ꓿ ꓥꓪ ꓠꓲꓹ ꓟ ꓟꓲ ꓮꓽ ꓘꓶꓸ ꓗꓹ ꓛꓲ ꓢꓲ ꓥꓪ ꓫꓬꓹ ꓓꓻ ꓟ ꓟꓴ ꓖꓪ ꓡꓰ ꓬꓲ ꓔꓯ ꓫꓱꓸ ꓗꓷˍ ꓡꓳ꓿ ꓟ-ꓕꓲ ꓕꓳ ꓶ 11 ꓕꓱ 28 ꓝꓲ ꓗꓪ ꓢꓰꓽ ꓕꓳ ꓶ ꓧꓶ ꓢꓲ ꓡꓲꓽˍ ꓟ ꓶꓻ ꓓꓽ ꓟ ꓟꓰ ꓢꓴ ꓠꓴ ꓪꓽ ꓮꓽ ꓙꓵ ꓠꓬ ꓥꓪ ꓔꓯ ꓡꓯꓼ꓿ ꓖꓳ ꓡꓱ ꓠꓬ ꓥꓪ ꓠꓴ ꓪꓽ ꓔꓯ ꓪꓴꓽ ꓧꓶ ꓠꓽ ꓝꓲˍ ꓥꓳ꓿ ꓠ ꓠꓹ ꓡꓳ ꓢꓴ ꓮꓽ ꓙꓵ ꓔꓯ ꓮꓽ ꓘꓶꓸ ꓫꓸ ꓟꓳ꓿ ꓪꓴ-ꓢ ꓠꓬ ꓥꓪ ꓤꓲ ꓠꓯ ꓗꓪ ꓥꓪ ꓥꓳ ꓡꓳ ꓓꓴ꓾ ꓪꓴ-ꓢ ꓠꓬ ꓥꓪ ꓤꓲ ꓠꓯ ꓗꓪ ꓥꓪ ꓢꓯꓼ ꓪ ꓥꓳ꓿ ꓮ ꓣꓳ ꓪꓴ-ꓢ ꓡꓰ ꓐꓰ ꓮ ꓕꓯ ꓥ ꓟꓲ ꓥꓪ ꓢꓯꓼ ꓟꓬ ꓔꓯ ꓡꓳ ꓖꓴ ꓔꓬ꓿ ꓕꓱ ꓕꓲ ꓑꓹ ꓗꓪ ꓥ ꓟꓲ ꓔꓲ ꓒ ꓙꓳ-ꓢꓯꓸ ꓛꓳꓽ ꓔ ꓡꓰ ꓙꓵꓻ ꓠꓲꓹ ꓙꓳ ꓒꓴ ꓟ ꓚꓳ ꓗꓪ ꓐꓰ ꓪꓴ-ꓢ ꓟꓸ ꓟꓲ ꓔꓯ ꓑꓯꓹ ꓟ ꓖꓴ ꓩꓴ ꓡ ꓥꓳ꓿ ꓚꓴ ꓬꓲ ꓐꓯ ꓟ ꓟꓲ ꓠꓯ ꓕꓱ ꓟ ꓗꓪ ꓮ ꓡꓲ ꓐꓰ ꓞꓲ ꓡ ꓟ ꓣꓳ ꓕꓲ ꓠꓽ ꓗꓪ ꓪꓴ-ꓢ ꓟꓸ ꓠꓬꓲ ꓟꓸ ꓖꓶ ꓗꓪ ꓠ ꓠꓹ ꓓꓴ ꓬꓲ ꓡꓯ꓿ ꓣꓳ ꓖꓳ ꓕꓲ ꓠꓽ ꓗꓪ ꓠꓬ ꓞꓳ ꓤ ꓠꓬ ꓮ ꓡꓲ ꓐꓰ ꓪꓴ-ꓢ ꓚꓰꓼ ꓔ ꓟ ꓟꓶ ꓔ ꓟ ꓔꓯ ꓣꓳ ꓠ ꓠꓹ ꓗꓷꓳ꓿ ꓕꓲ ꓠꓽ ꓗꓪ ꓠꓬ ꓝꓴꓲ ꓠꓬ ꓮ ꓡꓲ ꓐꓰ ꓠꓬꓲ ꓟꓲ ꓠꓯ ꓕꓱ ꓟ ꓗꓪ ꓞꓲ ꓡ ꓡ ꓐꓯ ꓟ ꓔꓯ ꓣꓳ ꓠ ꓠꓹ ꓓꓴ ꓬꓲ ꓡꓯ꓿ ꓪꓴ-ꓢ ꓠꓬ ꓮꓸ ꓓꓯꓼ ꓐꓰ ꓬꓲ ꓪꓽ ꓔꓯ ꓚꓰꓼ ꓢꓲ ꓠꓬꓲ ꓮꓽ ꓘꓶꓸ ꓐꓲ ꓜꓲꓼ ꓟ ꓮꓸ ꓫꓵˍ ꓟꓲ ꓙꓳˍ ꓟ ꓬꓲ ꓓꓲ ꓐꓱ ꓗꓪ ꓬꓲ ꓪꓽ ꓔꓯ ꓗꓷ ꓔ ꓡꓳ꓿ ꓖꓳ ꓡꓱ ꓥ ꓟꓲ ꓬꓲ ꓪꓽ ꓔꓯ ꓪꓴ-ꓢ ꓠꓬ ꓙꓱꓽ ꓗ ꓕꓲ ꓟ ꓖꓶ ꓢꓲ ꓠꓬꓲ ꓠꓲꓹ ꓐꓯ ꓮꓽ ꓛꓵꓽ ꓠꓬ ꓬꓰ ꓓꓻ ꓡꓳ꓿ ꓕꓲ ꓫꓵꓸ ꓗꓪ ꓓꓯꓹ ꓟ ꓢꓲ ꓢꓲꓽ ꓔꓯ ꓠꓬ ꓕꓽ ꓜꓽ ꓐꓰ ꓐꓯ ꓢꓲ ꓠꓬꓲ ꓙꓱꓽ ꓗ ꓕꓲ ꓟ ꓔꓶ ꓖꓶˍ ꓡꓳ꓿ ꓖꓳ ꓡꓱ ꓐꓯ ꓥ ꓟꓲ ꓟꓴꓽ ꓗꓪ ꓝꓲ ꓓꓴ ꓗꓪ ꓐꓰ ꓠꓲꓽ ꓢ ꓓꓯꓼ ꓒꓱꓼ ꓙꓰ ꓟ ꓠꓲꓽ ꓢ ꓓꓯꓼ ꓠꓬ ꓬꓲ ꓪꓽ ꓠꓬꓲꓽ ꓫꓵꓸ ꓔꓯ ꓤꓹ ꓠꓬꓲ ꓫꓵꓽ ꓠꓬꓲ ꓢꓲ ꓠꓬꓲ ꓬꓲ ꓪꓽ ꓠꓬꓲꓽ ꓫꓵꓸ ꓠꓬ ꓝꓴꓲ ꓬꓰ ꓗꓷꓳ꓿ ꓝꓴꓲ ꓬꓰ ꓗꓷ ꓟ ꓑꓶꓸ ꓓꓴ ꓝꓴꓲ ꓪꓽ ꓒꓵꓽ ꓠꓬ ꓫꓵꓻ ꓟ ꓟꓶ ꓡꓰꓳ꓿ ꓖꓳ ꓗꓪ ꓝꓴꓲ ꓠꓬꓲ ꓝꓴꓲ ꓐꓯ ꓟ ꓠꓬ ꓟꓲ ꓠꓯ ꓕꓱ ꓟ ꓗꓪ ꓞꓲ ꓡꓳ꓿ ꓮꓸ ꓓꓯꓼ ꓬꓲ ꓪꓽ ꓬꓰ ꓗꓷ ꓟ ꓝꓴꓲ ꓠꓬ ꓮ ꓡꓲ ꓐꓰ ꓣꓳ ꓐꓰ ꓗꓴꓸ ꓜꓲꓼ ꓙꓳˍ ꓡ ꓥ ꓡꓳ꓿ ꓮꓸ ꓓꓯꓼ ꓬꓲ ꓪꓽ ꓠꓬ ꓣꓳ ꓞꓳ ꓤ ꓥ ꓕ ꓑꓳꓸ ꓬꓲ ꓮꓽ ꓒꓵꓽ ꓮ ꓑ ꓥ ꓟ ꓑꓶꓸ ꓓꓴ ꓞꓳ ꓤ ꓙꓳˍ ꓕ ꓑꓳꓸ ꓠꓬ ꓮꓸ ꓓꓯꓼ ꓬꓲ ꓪꓽ ꓗꓪ ꓐꓰ ꓡꓻ ꓟ ꓑꓶꓸ ꓓꓴ ꓬꓲ ꓫꓵꓽ ꓬꓲ ꓧꓪ ꓣꓳ ꓠꓬ ꓮꓽ ꓒꓵꓽ ꓮ ꓑ ꓬꓰ ꓗꓷ ꓟ ꓝꓴꓲ ꓥ ꓟꓲ ꓣꓳ ꓟꓯꓻ ꓠ ꓗꓷ ꓡꓰꓳ꓿ ꓖꓳ ꓡꓱ ꓠꓬꓲ ꓝꓴꓲ ꓟꓲ ꓠꓯ ꓕꓱ ꓟ ꓟꓲ ꓠꓯ ꓕꓱ ꓟ ꓗꓳꓽ ꓗꓪ ꓓꓵꓽ ꓡꓺꓳ꓿ ꓝꓴꓲ ꓕꓱ ꓟ ꓟꓲ ꓠꓯ ꓕꓱ ꓟ ꓗꓳꓽ ꓗꓪ ꓓꓵꓽ ꓡ ꓟ ꓐꓰ ꓣꓳ ꓟꓲ ꓠꓯ ꓞꓳ ꓤ ꓥ ꓕ ꓑꓳꓸ ꓠꓬ ꓟꓽ ꓜꓲ ꓟ ꓔꓯ ꓪ ꓜꓲ ꓠꓲꓹ ꓫꓵˍ ꓟ ꓥꓶˍ ꓟ ꓠꓲꓹ ꓟ ꓕꓱ ꓡꓱ ꓐꓰ ꓜꓲꓽˍ ꓟ ꓙꓳˍ ꓥ ꓟꓲ ꓥꓶˍ ꓟ ꓠꓲꓹ ꓟ ꓟꓬꓽ ꓠꓬꓲ ꓕꓱ ꓡꓱ ꓐꓰ ꓓꓵꓽ ꓡꓺꓳ꓿ ꓣꓳ ꓮꓸ ꓫꓵ ꓕꓲ ꓫꓵꓽ ꓬꓰ ꓠꓬ ꓣꓳ ꓠꓲꓹ ꓟ ꓠꓯꓸꓼ ꓗꓪ ꓟꓽ ꓜꓲ ꓟ ꓟꓽ ꓜꓳꓽ ꓟ ꓔꓯ ꓠꓲꓹ ꓫꓵˍ ꓟ ꓟꓬꓽ ꓠꓬꓲ ꓕꓱ ꓡꓱ ꓐꓰ ꓜꓲꓽˍ ꓟ ꓬꓰ ꓠꓹ ꓟ ꓐꓱ ꓶ ꓫꓬꓼ ꓐꓽˍ ꓟ ꓝꓮꓲ ꓣꓳ ꓟꓲ ꓠꓯ ꓞꓳ ꓤ ꓔꓯ ꓡꓰ ꓟꓽ ꓞꓲ ꓙꓱꓽ ꓤ ꓙꓱꓽ ꓟꓬꓱ ꓢꓲ ꓜꓲ ꓢꓳ ꓟꓬꓱ ꓔꓯ ꓥ ꓟꓲ ꓕꓱ ꓡꓱ ꓐꓰ ꓝꓴꓲ ꓑꓶꓸ ꓓꓴ ꓮꓽ ꓘꓶꓸ ꓫꓸ ꓙꓵ ꓡꓰꓳ꓿ ꓕꓱ ꓟ ꓠꓬ ꓝꓴꓲ ꓐꓯˍ ꓟ ꓮꓽ ꓘꓶꓸ ꓙꓳ ꓓꓴ ꓧꓹ ꓟ ꓟꓲ ꓠꓯ ꓞꓳ ꓤ ꓐꓱ ꓶ ꓝꓴꓲ ꓐꓯˍ ꓟ ꓠꓬ ꓠꓲꓹ ꓟ ꓠꓻ ꓓꓴ ꓕꓱ ꓡꓱ ꓫꓵꓽ ꓕꓲ ꓫꓵꓽ ꓥ ꓡꓳ ꓐꓯˍ ꓟ ꓣꓳ ꓡꓳꓸ ꓟꓳˍ ꓡꓳ꓿ ꓖꓳ ꓡꓱ ꓐꓯˍ ꓥ ꓟꓲ ꓝꓴꓲ ꓫꓬꓼ ꓪꓽ ꓠꓬ ꓕꓲ ꓘꓶꓻ ꓞꓲ ꓪꓽ ꓠꓬꓲˍ ꓥ ꓟꓲ ꓪꓴ-ꓢ ꓫꓬꓼ ꓪꓽ ꓠꓬ ꓪ ꓜꓲ ꓪꓽ ꓠꓬꓲˍ ꓡꓳ꓿ ꓝꓴꓲ ꓐꓯˍ ꓟ ꓬꓲ ꓫꓬꓼ ꓪꓽ ꓕꓱ ꓡꓱ ꓘꓶꓻ ꓞꓲ ꓙꓳˍ ꓠꓬ ꓠꓵꓻ ꓠꓲꓹ ꓐꓯˍ ꓟ ꓬꓲ ꓫꓬꓼ ꓪꓽ ꓠꓬ ꓣꓳ ꓵ ꓖꓴ ꓟꓽ ꓓ꓿ ꓖꓳ ꓡꓱ ꓠꓬꓲ ꓪꓴ-ꓢ ꓠꓬ ꓕꓲ ꓣꓳˍ ꓟ ꓬꓲ ꓤ ꓔꓲ ꓔꓯ ꓟꓲ ꓠꓯ ꓕꓱ ꓟ ꓗꓪ ꓝꓲ ꓩꓴ ꓢꓲ ꓠꓬꓲ ꓝꓴꓲ ꓖꓳ ꓟ ꓠꓯꓸ ꓘꓳꓽ ꓗꓪ ꓔꓬ ꓟ ꓞꓳ ꓤ ꓮꓽ ꓙꓵ ꓔꓯ ꓬꓲ ꓢꓳ ꓣꓴˍ ꓡꓳ꓿ ꓝꓴꓲ ꓕꓲ ꓟ ꓡꓲ ꓠꓽ ꓕꓱ ꓘꓶꓸ ꓞꓲ ꓟꓲ ꓠꓯ ꓔꓯ ꓙꓵꓽ ꓐ ꓡ ꓟ ꓝꓴꓲ ꓖꓳ ꓟ ꓟꓲ ꓠꓯ ꓕꓱ ꓟ ꓔꓯ ꓪꓴꓸ ꓔꓲ ꓪꓴꓸ ꓑ ꓫꓬꓹ ꓗꓷ ꓐ ꓡ ꓠꓬ ꓠꓵꓻ ꓠꓲꓹ ꓠꓬ ꓮ ꓡꓲ ꓗꓷ ꓞꓲ ꓬꓰ ꓐ ꓡ ꓡ ꓐꓯ ꓟ ꓣꓳ ꓓꓵꓽ ꓙꓽ ꓠꓬ ꓣꓳ ꓢꓷꓸ ꓡꓳ꓿ ꓮ ꓡꓲꓳ ꓐꓯ ꓠꓬ ꓝꓴꓲ ꓐꓰ ꓠꓵꓻ ꓠꓲꓹ ꓠꓬ ꓦꓶꓻ ꓠꓲꓹ ꓐꓰ ꓠꓵꓻ ꓠꓲꓹ ꓠꓬ ꓠꓵꓻ ꓠꓲꓹ ꓪ ꓜꓲ ꓪꓴꓽˍ ꓡꓳ ꓟꓽ ꓥ ꓡ꓿ ꓦꓶꓻ ꓠꓲꓹ ꓕꓲ ꓚꓱꓹ ꓐꓯ ꓠꓬ ꓝꓴꓲ ꓕꓱ ꓟ ꓟꓲ ꓠꓯ ꓕꓱ ꓟ ꓔꓯ ꓪꓴꓸ ꓔꓲ ꓪꓴꓸ ꓑ ꓬꓰ ꓐ ꓡ ꓠꓬ ꓠꓵꓻ ꓠꓲꓹ ꓕꓱ ꓟ ꓠꓬ ꓪ ꓜꓲ ꓬꓲ ꓚꓸ ꓕꓲ ꓦꓬꓼ ꓞꓲ ꓬꓰ ꓐ ꓡ ꓡꓳ꓿ ꓗꓳ ꓡꓱ ꓠꓬꓲ ꓞꓳ ꓤ ꓠꓬ ꓝꓴꓲ ꓮ ꓡꓲ ꓗꓷ ꓞꓲ ꓬꓰ ꓗꓷ ꓥ ꓟꓲ ꓝꓴꓲ ꓠꓯꓸ ꓘꓳꓽ ꓗꓪ ꓫꓸ ꓙꓬ ꓥ ꓟꓲ ꓪꓴ-ꓢ ꓠꓬ ꓫꓱ ꓡꓰ ꓟꓽ ꓓ ꓟ ꓱ ꓖꓴ ꓟꓽ ꓓ ꓟ ꓠꓵꓻ ꓠꓲꓹ ꓡꓰ ꓣꓳ ꓔꓯ ꓮ ꓕꓯ ꓥ ꓟꓲ ꓘꓳ ꓣꓴ ꓔꓬ ꓡꓳ꓿ ꓣꓳ ꓔꓯ ꓮ ꓕꓯ ꓥ ꓟꓲ ꓬꓲ ꓔꓬ ꓗꓪ ꓞꓲ ꓡ ꓠꓹ ꓟ ꓐꓱ ꓶ ꓬꓲ ꓠꓬ ꓘꓴ ꓔꓬ ꓡꓳ꓿ ꓐꓹ ꓐ ꓪꓴ-ꓢ ꓠꓬ ꓬꓲ ꓤ ꓔꓲ ꓔꓯ ꓝꓲ ꓩꓴ ꓢꓲ ꓠꓬꓲ ꓞꓳ ꓤ ꓮꓽ ꓙꓵ ꓔꓯ ꓚꓱꓹ ꓓꓳ ꓗꓷꓳ꓿ ꓖꓳ ꓡꓱ ꓠꓬꓲ ꓢꓲ ꓒꓽ ꓬꓰ-ꓢꓴ ꓔꓯ ꓠꓲꓹ ꓟ ꓠꓯꓸ ꓘꓶꓽ ꓗꓪ ꓙꓲ ꓢꓲ ꓠꓬꓲ ꓟꓷꓽ ꓠꓷꓹ ꓘꓶꓽ ꓗꓪ ꓐꓰ ꓪꓵꓼ ꓢꓴ ꓠꓬ ꓚꓱꓹ ꓟꓶˍ ꓡꓳ ꓐꓰ ꓢꓲꓽ ꓫꓬ ꓕꓳ ꓶ ꓗꓪ ꓓꓵꓽˍ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓯ ꓣꓳ ꓠꓲꓹ ꓟ ꓠꓯꓸ ꓘꓪ ꓙꓲ ꓢꓲ ꓠꓬꓲ ꓬꓲ ꓔꓯ ꓤꓶꓻˍ ꓕꓯ ꓠꓬ ꓣꓳ ꓬꓲ ꓛꓬ ꓗꓷ ꓟ ꓝꓴꓲ ꓣꓳ ꓥꓳꓽ ꓬꓰ ꓥꓳꓽ ꓗꓷ ꓟ ꓝꓴꓲ ꓔꓯ ꓬꓲ ꓡꓰ ꓖꓼ ꓖꓶ ꓢꓲ ꓠꓬꓲ ꓣꓳ ꓠꓬ ꓜꓲꓻ ꓫꓬꓹ ꓟ ꓤ ꓠꓱ ꓐꓴ ꓒꓵꓽ ꓡ ꓡꓳ꓿ ꓮꓽ ꓠꓱ ꓔꓯ ꓞꓳ ꓐꓰ ꓮꓸ ꓓꓯ ꓬꓲ ꓪꓽ ꓬꓰ ꓗꓷ ꓟ ꓝꓴꓲ ꓗꓪ ꓐꓰ ꓣꓳ ꓫꓸ ꓓꓰˍ ꓥ ꓟꓲ ꓢꓲ ꓒꓽ ꓬꓰ-ꓢꓴ ꓔꓯ ꓙꓲ ꓢꓲ ꓗꓳ ꓓꓱ ꓔꓲꓹ ꓗꓷ ꓗꓸ ꓠꓯꓸ ꓠꓬ ꓢꓲ ꓒꓽ ꓬꓰ-ꓢꓴ ꓠꓯꓸ ꓘꓶꓽ ꓗꓪ ꓢꓲ ꓒꓽ ꓬꓰ-ꓢꓴ ꓐꓰ ꓕꓲ ꓞꓳꓹ ꓢꓲ ꓒꓽ ꓬꓰ-ꓢꓴ ꓐꓰ ꓕꓲ ꓪꓺꓼ ꓕꓱ ꓡꓱ ꓐꓰ ꓞꓳ ꓙꓳˍ ꓟ ꓟꓶ ꓡꓰꓳ꓿ ꓪꓴ-ꓢ ꓤ ꓠꓱ ꓒꓬꓱꓼ ꓡꓳ꓿ ꓕꓱ ꓟ ꓠꓬ ꓪꓴ-ꓢ ꓠꓱ ꓠꓲꓹ ꓥ ꓡꓳ꓿ ꓣꓳ ꓕꓱ ꓕꓲ ꓠꓽ ꓪꓴ-ꓢ ꓟꓸ ꓟꓲ ꓟꓸ ꓖꓶ ꓗꓪ ꓗꓪ ꓓꓵꓽ ꓙꓽ ꓔ ꓠꓹ ꓟ ꓠꓬ ꓝꓴꓲ ꓐꓯˍ ꓟ ꓕꓲ ꓗꓶꓸ ꓞꓲ ꓫꓬꓼ ꓪꓽ ꓙꓳˍ ꓠꓬ ꓠꓱ ꓠꓲꓹ ꓐꓯˍ ꓟ ꓣꓳ ꓛꓰꓽ ꓐꓯˍ ꓟ ꓠꓬ ꓫꓬꓼ ꓪꓽ ꓙꓳ ꓓꓰ ꓡꓳ ꓐꓯˍ ꓟ ꓔꓯ ꓣꓳ ꓢꓷꓸ ꓠ ꓗꓹ ꓟ ꓡꓰ ꓐꓰ ꓠꓴ ꓮ ꓡꓲ ꓫꓵꓽ ꓝꓴꓲ ꓬꓰ ꓗꓷ ꓮ ꓡꓲ ꓫꓵꓽ ꓪꓴꓽˍ ꓟ ꓝꓴꓲ ꓬꓰ ꓗꓷ ꓮ ꓡꓲ ꓫꓵꓽ ꓮ ꓡꓲ ꓗꓪ ꓥꓳꓽ ꓡꓰ ꓥ ꓟꓲ ꓠꓲꓹ ꓟ ꓟꓽ ꓙ ꓙ ꓐꓰ ꓪꓴ-ꓢ ꓞꓲ ꓔꓲ ꓗꓪ ꓡꓯ ꓐꓰ ꓮꓽ ꓙꓵ ꓢꓴ ꓔꓯ ꓫꓬꓼ ꓖꓶ ꓠꓱ ꓫꓵˍ ꓡꓳ꓿ ꓢ ꓟꓳ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓱ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓰꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ ꓙ ꓢꓲ ꓔꓯ ꓔꓬ